ꓣꓳ ꓠꓬꓲꓸ ꓟꓲ ꓠꓯꓼ ꓝꓲꓸ ꓗꓪ ꓠꓽ ꓠꓲ ꓪꓴ-ꓢ ꓐꓯ ꓘꓶꓽ ꓗꓪ ꓐꓰ ꓢꓳ ꓣꓴ ꓠꓹ ꓟ ꓬꓲ ꓙꓵꓹ ꓣꓳ ꓕꓱ ꓡꓱ ꓐꓰ ꓘꓳ ꓣꓴ ꓟꓶˍ ꓟ ꓑꓶꓸ ꓓꓴ ꓪꓴ-ꓢ ꓔꓯ ꓓꓽ ꓪꓴꓸ ꓗꓪ ꓮꓽ ꓘꓶꓸ ꓫꓸ ꓟꓳ꓿ ꓖꓳ ꓡꓱ ꓠꓲ ꓣꓳ ꓠꓬꓲꓸ ꓟꓲ ꓠꓯꓼ ꓝꓲꓸ ꓗꓪ ꓠꓽ ꓠꓲ ꓕꓲ ꓟꓵꓽ ꓕꓲ ꓟꓵꓽ ꓗꓪ ꓐꓰ ꓞꓲ ꓐꓱ ꓕꓲ ꓐꓱ ꓟ ꓮ ꓡꓲ ꓥ ꓟ ꓔꓯ ꓟꓳꓸ ꓟꓸ ꓟꓲ ꓗꓪ ꓐꓰ ꓢꓯꓼ ꓖꓶ ꓡꓯ ꓐꓯ ꓛꓲ ꓡ ꓟ ꓑꓶꓸ ꓓꓴ ꓠꓬꓲꓸ ꓟꓲ ꓠꓬ ꓣꓳ ꓮ ꓡꓲ ꓕꓲ ꓟꓵꓽ ꓗꓪ ꓔꓬ ꓢꓴ ꓥ ꓟꓲ ꓢꓷꓸ ꓢꓴ ꓠꓬ ꓢꓷꓸ ꓔ ꓥꓳ꓿ ꓟꓽ ꓢꓷꓸ ꓢꓴ ꓟꓽ ꓙꓽ ꓙꓳ ꓢꓴˍ ꓟꓲ ꓙꓳˍ ꓥꓳ꓿ ꓕꓲ ꓟꓵꓽ ꓕꓲ ꓟꓵꓽ ꓗꓪ ꓠꓬ ꓟꓽ ꓜꓱꓽ ꓜꓱꓽ ꓟꓽ ꓛꓵˍ ꓟ ꓟꓸ ꓒ ꓥ ꓟꓲ ꓚꓲ ꓛꓬ ꓔꓱꓹ ꓚꓲ ꓛꓬ ꓟꓲꓽ ꓬꓲꓻ ꓡꓳ ꓬꓲꓻ ꓓꓽ ꓢꓷꓸ ꓠꓲ ꓢꓯꓼ ꓕꓵꓼ ꓔꓬ ꓢꓴˍ ꓟꓲ ꓙꓳˍ ꓥꓳ꓿ ꓪꓴꓸ ꓠꓲ ꓠꓬꓲꓸ ꓟꓲ ꓠꓽ ꓠꓲ ꓕꓱ ꓟ ꓕꓲ ꓙꓵꓹ ꓗꓪ ꓠꓽ ꓠꓲ ꓢꓳ ꓖꓴ ꓟꓽ ꓓ ꓠ ꓔ ꓟ ꓑꓶꓸ ꓓꓴ ꓬꓲ ꓟꓸ ꓟꓲꓽ ꓟꓽ ꓐꓯ ꓠꓬꓹ ꓔꓲ ꓗꓪ ꓣꓳ ꓢꓲꓽ ꓫꓬ ꓔꓳ ꓔꓯ ꓟꓳꓸ ꓗꓪꓽ ꓫꓵꓽ ꓞꓲ ꓠꓬ ꓡꓰ ꓙꓳˍ ꓐꓯˍ ꓟ ꓐꓳ ꓔ ꓟ ꓔꓯ ꓟꓸ ꓟꓲ ꓵ ꓩꓴ ꓡ ꓓꓴ ꓥ ꓪ꓿ ꓪꓴꓸ ꓠꓲ ꓠꓲ ꓞꓲ ꓐꓱ ꓟꓸ ꓟꓲ ꓞꓲ ꓐꓱ ꓮ ꓡꓲ ꓜꓱꓽ ꓮ ꓡꓲ ꓬꓰ ꓔ ꓠꓴ ꓟ ꓮꓽ ꓙꓵ ꓵ ꓩꓴ ꓡ ꓓꓴ ꓥꓳ꓿ ꓠꓸ ꓠꓹ ꓪ ꓝꓲ ꓕꓲ ꓣꓳ ꓟ ꓙꓳˍ ꓚꓰ ꓐꓰ ꓠꓸ ꓠꓹ ꓪ ꓝꓲ ꓐꓯ ꓓꓴ ꓟ ꓥ ꓪ꓿ ꓟꓸ ꓟꓲ ꓣꓳ ꓟ ꓵ ꓠꓲ ꓞꓲ ꓐꓱ ꓟ ꓮꓽ ꓟ ꓔꓯ ꓖꓶ ꓗꓷ ꓟ ꓥ ꓡ ꓐꓰ ꓬꓲ ꓕꓲ ꓟꓳꓼ ꓪꓴꓸ ꓡꓰ ꓐꓯ ꓢꓲ ꓠꓲ ꓵ ꓓꓴ ꓥ ꓪ꓿ ꓬꓲ ꓕꓲ ꓟꓳꓼ ꓐꓯ ꓓꓳ ꓡꓰ ꓠꓬ ꓑ ꓫꓬꓼ ꓵ ꓕꓳ ꓶ 18 ꓕꓱ 21 ꓝꓲ꓾ ꓑ ꓫꓬꓼ ꓵ ꓕꓳ ꓶ 18 ꓕꓱ 21 ꓝꓲ ꓗꓪ ꓵ ꓠꓲ ꓬꓲ ꓧꓳꓸ ꓧꓪ ꓡꓰ ꓡꓱꓽ ꓬꓲ ꓡ ꓞꓳ ꓠꓬ ꓜꓲꓻ ꓡꓯꓽ ꓘꓳ ꓖꓳ ꓟꓶ ꓔꓶꓸ ꓦꓲ ꓗꓪ ꓜꓱꓽ ꓙˍ ꓟ ꓟꓲꓽ ꓬꓰˍ ꓠꓬꓲ ꓬꓲ-ꓢꓷ-ꓡꓰ ꓐꓴ ꓡꓰ ꓞꓲ ꓐꓱ ꓕꓲ ꓐꓱ ꓔꓲ ꓖꓶ ꓡ ꓟ ꓮꓽ ꓙꓵ ꓠꓬ ꓬꓲ ꓪꓽ ꓔꓯ ꓖꓶ ꓗꓷꓳ꓿ ꓕꓱ ꓗꓪ ꓔꓲ ꓖꓶ ꓡ ꓟ ꓐꓰ ꓡꓲꓸ ꓖꓶ ꓡ ꓟ ꓮꓽ ꓙꓵ ꓠꓬ ꓔꓲ ꓒ ꓥ ꓠꓬ ꓘꓴ ꓜꓲ ꓞꓳ ꓗꓪ ꓟ ꓟꓸ ꓒ ꓐꓴ ꓔꓯ ꓖꓶ ꓗꓷꓳ ꓐꓯˍ ꓡꓳ꓿ ꓬꓲ ꓪꓽ ꓪꓽ ꓒꓵꓽ ꓬꓲ ꓪꓽ ꓔꓯꓸ ꓟ ꓥ ꓡꓳ ꓐꓯˍ ꓡꓳ꓿ ꓬꓲ ꓪꓽ ꓠꓬ ꓕꓲ ꓠꓽ ꓡꓰ ꓕꓲ ꓠꓽ ꓪꓴ-ꓢ ꓟꓲꓽ ꓔꓯ ꓢꓯꓼ ꓕꓵꓼ ꓔꓬ ꓠꓬꓲ ꓬꓲ ꓪꓽ ꓔꓯ ꓔꓳꓹ ꓙ ꓓꓴ ꓦꓵꓻ ꓙ ꓓꓴ ꓖꓶ ꓗꓷꓳ ꓐꓯˍ ꓟ ꓥ ꓡꓳ꓿ ꓕꓲ ꓘꓴꓸ ꓟ ꓗꓪ ꓐꓯ ꓛꓲ ꓡ ꓕꓯ ꓞꓲ ꓐꓱ ꓕꓱ ꓟ ꓠꓬ ꓮꓽ ꓠꓱ ꓬꓲ-ꓢꓷ-ꓡꓰ ꓡ ꓞꓳ ꓐꓴ ꓦꓬꓼ ꓠꓬꓲ ꓗꓪ ꓥ ꓟꓲ ꓡꓱꓽ ꓬꓲ ꓐꓴ ꓔꓯ ꓖꓶ ꓗꓷꓳ ꓐꓯˍ꓿ ꓡꓱꓽ ꓬꓲ ꓐꓴ ꓠꓽ ꓠꓲ ꓟꓲꓽ ꓟꓽ ꓬꓲˍ ꓟ ꓪꓴꓸ ꓡꓰ ꓖꓶ꓿ ꓡꓱꓽ ꓬꓲ ꓐꓴ ꓠꓽ ꓠꓲ ꓟꓲꓽ ꓟꓽ ꓬꓲ ꓦ ꓟꓲ ꓟꓽ ꓬꓲ ꓬꓲ ꓪꓽ ꓔꓯ ꓠꓬ ꓟꓵꓽ ꓖꓶ ꓟꓽ ꓙꓳˍ꓿ ꓪꓴ-ꓢ ꓠꓽ ꓠꓲ ꓬꓲ ꓪꓽ ꓔꓯ ꓠꓽ ꓠꓲ ꓔꓲ ꓙꓳˍ ꓪꓴ-ꓢ ꓠꓲ ꓖꓶ ꓗꓷꓳ ꓐꓱ ꓫꓵꓽ꓿ ꓮ ꓕꓽ ꓖꓳ ꓟ ꓐꓰ ꓕꓲ ꓡꓰ ꓠꓽ ꓠꓲ ꓠꓬꓲꓸ ꓟꓲ ꓠꓯ ꓘꓴ ꓜꓲ ꓞꓳ ꓗꓪ ꓟꓸ ꓢꓴ ꓟꓸ ꓒ ꓔꓲ ꓟ ꓔꓯ ꓥ ꓪ ꓐꓯˍ ꓟ ꓠꓲ ꓡꓳ ꓡꓳ ꓔꓲ ꓡꓰ ꓐꓱ ꓫꓵꓽ꓿ ꓮ ꓡꓲ ꓠꓬ ꓞꓲ ꓐꓱ ꓔꓲ ꓐꓱˍ ꓐꓰ ꓔꓲ ꓡ ꓟ ꓮꓽ ꓙꓵ ꓠꓬ ꓬꓲ ꓪꓽ ꓔꓯ ꓖꓶ ꓗꓷꓳ ꓐꓯ ꓕꓽ ꓕꓱ ꓟ ꓠꓬ ꓪꓴ-ꓢ ꓠꓲ ꓐꓯ ꓦꓳ ꓫꓵꓽ ꓐꓯ ꓘꓶꓽ ꓥ ꓪ꓿ ꓣꓳ ꓠꓲ ꓐꓱ ꓫꓵꓽ ꓟꓽ ꓥ꓿ ꓬꓲ ꓪꓽ ꓔꓯ ꓖꓶ ꓗꓷꓳ ꓐꓯ ꓕꓽ ꓬꓲ ꓪꓽ ꓔꓯ ꓖꓶ ꓠ ꓔ ꓣꓳ ꓜꓲꓽ ꓓꓴ ꓟꓽ ꓥ꓿ ꓪꓴꓸ ꓡꓰ ꓠꓲꓹ ꓜꓽ ꓟꓽ ꓠꓬꓲꓽ ꓗꓪ ꓵ ꓖꓬ ꓥꓳ꓿ ꓮ ꓟꓶ ꓔꓯ ꓝꓸ ꓢꓲ ꓠꓲ ꓵ ꓠꓲ ꓮ ꓟꓶ ꓠꓽ ꓠꓲ ꓮꓽ ꓢꓳ ꓟꓸ ꓜꓽ ꓟꓽ ꓠꓬꓲꓽ ꓗꓪ 24 ꓝꓲꓸ ꓔꓯ ꓕꓲ ꓘꓳ ꓵ ꓠꓲ ꓬꓲ-ꓢꓷ-ꓡꓰ ꓐꓴ ꓡꓰ ꓞꓲ ꓐꓱ ꓕꓲ ꓐꓱ ꓖꓶ ꓡ ꓟ ꓡꓯꓼ ꓫꓴ ꓠꓬ ꓡꓯꓼ ꓪ ꓪꓴꓸ ꓙꓴꓽ ꓬꓲ ꓪꓽ ꓔꓯ ꓖꓶ ꓔ ꓠꓬꓲ ꓬꓲ ꓪꓽ ꓠꓽ ꓡꓯꓼ ꓪ ꓟꓵꓽ ꓟꓶ ꓟꓽ ꓓ ꓕꓱ ꓣꓳ ꓮꓽ ꓢꓳ ꓐꓯ ꓠꓴ ꓟ ꓐꓰ ꓥꓪ ꓐꓯˍ ꓟ ꓥꓳ ꓐꓯˍ ꓡꓳ꓿ ꓪꓴ-ꓢ ꓟꓲꓽ ꓬꓰ ꓢꓴ ꓠꓬ ꓠꓱꓸ ꓐꓯꓼ ꓶꓻ ꓡꓯꓼ ꓬꓰ ꓠꓬꓲ ꓦ ꓟꓲ ꓬꓰ ꓠꓬꓲ ꓒꓴ ꓧꓪ ꓠꓬꓲ ꓢꓯꓼ ꓕꓵꓼ ꓙꓵꓽ ꓟꓽ ꓙꓳ ꓕꓯ ꓪꓴ-ꓢ ꓟꓲꓽ ꓬꓰ ꓢꓴ ꓠꓽ ꓠꓲ ꓕꓲ ꓟꓵꓽ ꓕꓲ ꓟꓵꓽ ꓗꓪ ꓠꓽ ꓮꓽ ꓢꓳ ꓐꓯ ꓗꓷ ꓟ ꓐꓰ ꓕꓲ ꓡꓰ ꓚꓲ ꓛꓬ ꓔꓱꓹ ꓚꓲ ꓛꓬ ꓢꓯꓼ ꓕꓵꓼ ꓢꓲ ꓟꓸ ꓠꓬꓲ ꓟ ꓑꓶꓸ ꓓꓴ ꓟ ꓔꓯ ꓟꓽ ꓐꓯ ꓜꓯꓼ꓿ ꓘꓴ ꓜꓲ ꓞꓳ ꓗꓪ ꓐꓰ ꓒ ꓛꓲ ꓒ ꓡꓳꓼ ꓔꓳꓹ ꓙˍ ꓟ ꓜꓱꓽ ꓙˍ ꓟ ꓜꓽ ꓓꓴ ꓥ ꓠꓬ ꓒꓴ ꓔꓲ ꓔꓳꓹ ꓙˍ ꓟ ꓗꓪ ꓕꓱ ꓡꓱ ꓐꓰ ꓚꓲ ꓛꓬ ꓟꓲꓽ ꓬꓲꓻ ꓠꓬꓹ ꓟ ꓐꓯ ꓠꓽ ꓠꓲ ꓔꓲ ꓟ ꓪꓴ-ꓢ ꓠꓲꓹ ꓡꓶꓽ ꓟꓽ ꓥ꓿ ꓠꓲꓹ ꓦꓲ ꓢꓴ ꓕꓱ ꓡꓱ ꓗ ꓡꓳ ꓫꓵꓽ꓿ ꓪꓴꓸ ꓡꓰ ꓠꓲ ꓣꓳ ꓠꓽ ꓡꓰ ꓪꓴ-ꓢ ꓟꓲꓽ ꓬꓰ ꓢꓴ ꓠꓽ ꓠꓲ ꓬꓲꓻ ꓙꓵꓽ ꓟꓽ ꓙꓳ ꓐꓯˍ ꓟ ꓔꓯ ꓗꓪ ꓕꓱ ꓡꓱ ꓐꓰ ꓢꓳ ꓔ ꓓꓴ ꓟ ꓥ ꓪ꓿ ꓮ ꓕꓽ ꓠꓬ ꓟꓶ ꓝꓮꓲ ꓕꓲ ꓘꓶꓽ ꓕꓲ ꓘꓳ ꓡꓱ ꓕꓳ ꓶ 9 ꓕꓱ 9 ꓝꓲꓸ ꓗꓪ ꓐꓰ 10 ꓝꓲꓸ ꓗꓪ ꓗꓪ ꓛꓲ ꓵ ꓠꓲ ꓮ ꓡꓲꓳ ꓐꓯ ꓠꓬ ꓟꓳ-ꓫꓲ ꓙꓵꓽ ꓗ ꓗꓪ ꓟꓳ-ꓫꓲ ꓙꓵꓽ ꓗ ꓗꓪ ꓮꓸ ꓠꓬꓲꓽ ꓜꓻ ꓕꓳ ꓔꓬ ꓕꓯ ꓬꓲ ꓟꓷꓽ ꓠꓷꓹ ꓕꓽ ꓢꓴ ꓔ ꓐꓰ ꓐꓳ ꓔ ꓡꓳ꓿ ꓪꓴ-ꓢ ꓠꓬ ꓮꓸ ꓠꓬꓲꓽ ꓔꓯ ꓡꓰ ꓫꓱꓸ ꓤ ꓢꓲ ꓕꓱ ꓡꓱ ꓐꓯˍ ꓟ ꓥ ꓡ꓿ 10 ꓝꓲꓸ ꓕꓱ ꓟ ꓠꓬ ꓣꓳ ꓐꓱ ꓶ ꓐꓯ ꓔ ꓟ ꓥꓳ ꓟꓽ ꓥ ꓡ꓿ ꓚꓵ ꓚꓵ ꓣꓳ ꓐꓱ ꓶ ꓥꓳ꓿ ꓣꓳ ꓐꓱ ꓶ ꓐꓳ ꓔ ꓟ ꓥꓳ꓿ ꓮ ꓡꓲꓳ ꓐꓯ ꓠꓬ ꓦ ꓟꓲ ꓟꓽ ꓢꓴˍ ꓐꓰ ꓜꓻ ꓓꓶꓽ ꓢꓴ ꓠꓬ ꓜꓻ ꓫꓬ ꓟꓶ ꓠꓹ ꓟ ꓥꓳ ꓡꓳꓸ ꓢꓲ ꓟꓲꓽ ꓬꓰˍ ꓟ ꓥ ꓡꓳ꓿ ꓪꓴ-ꓢ ꓟꓲꓽ ꓬꓰ ꓢꓴ ꓠꓬ ꓬꓲ ꓠꓲꓸ ꓐꓯꓼ ꓟꓽ ꓬꓰˍ ꓟ ꓑꓶꓸ ꓓꓴ ꓖꓳ ꓗꓪ ꓓꓳ ꓡ ꓟ ꓮꓽ ꓙꓵ ꓠꓬ ꓬꓲ ꓪꓽ ꓔꓯ ꓖꓶ ꓠ ꓔ ꓥ ꓐꓯˍ ꓟ ꓕꓲ ꓗꓪ ꓚꓳꓸ ꓥꓳ ꓕꓲ ꓣꓳ ꓘꓶꓻ ꓫꓵꓽ ꓫꓵꓽ ꓕꓳ ꓗꓪ ꓟꓲ ꓡꓰ ꓐꓳ ꓔ ꓥꓳ꓿ ꓮ ꓕꓽ ꓠꓬ ꓗꓪ ꓵ ꓖꓬ ꓥꓳ ꓟ ꓬꓲ ꓪꓽ ꓣꓱꓽ ꓬꓯꓼˍ ꓟ ꓒ ꓛꓲ ꓒ ꓡꓳꓼ ꓬꓲ ꓪꓽ ꓪꓽ ꓒꓵꓽ ꓬꓲ ꓪꓽ ꓣꓱꓽ ꓥ ꓠꓬꓲ ꓪꓴ-ꓢ ꓔꓯ ꓔꓲ ꓖꓶ ꓡꓲꓸ ꓖꓶ ꓔ ꓟ ꓗꓪ ꓐꓰ ꓦꓵꓻ ꓙ ꓠ ꓗꓹ ꓡꓳ ꓐꓰ ꓪꓴ-ꓢ ꓕꓳ ꓪꓽ ꓓꓽ ꓟ ꓙꓳˍ ꓡꓳ꓿ ꓬꓲ ꓮ ꓕꓽ ꓠꓬ ꓝꓮꓲ ꓮ ꓠꓬꓲ ꓝꓮꓲ ꓟꓸ ꓢꓴ ꓐꓴ ꓔꓯ ꓐꓱꓻ ꓖꓶˍ ꓟ ꓗꓪ ꓔꓲ ꓓꓴˍ ꓐꓰ ꓞꓲ ꓐꓱꓻ ꓠꓬ ꓢꓲꓽ ꓫꓬ ꓕꓳ ꓶ ꓗꓪ ꓐꓯˍ ꓟ ꓡꓰ ꓐꓰ ꓮꓽ ꓘꓶꓸ ꓢꓲꓽ ꓫꓬˍ ꓟ ꓥ ꓡꓳ ꓐꓯˍ ꓠꓬꓲ ꓮꓽ ꓘꓶꓸ ꓙ ꓟꓳ ꓢꓲ ꓜꓱꓽ ꓠ ꓗꓹ ꓡꓳ꓿ ꓜꓱꓽ ꓒꓬꓹ ꓟꓽ ꓓ꓿ ꓕꓯ ꓜꓱꓽˍ ꓟ ꓠꓯꓸꓼ ꓗꓪ ꓮ ꓟꓶ ꓠꓽ ꓠꓬꓲ ꓜꓱꓽˍ ꓟ ꓠꓯꓸꓼ ꓗꓪ ꓜꓱꓽ ꓒꓬꓹ ꓟꓽ ꓓ ꓐꓯˍ ꓟ ꓜꓱꓽ ꓒꓬꓹ ꓟꓽ ꓓ꓿ ꓮ ꓕꓽ ꓠꓬ ꓕꓲ ꓚꓲꓸ ꓛꓬ ꓔꓯˍ ꓡꓰ ꓢꓪꓽ ꓢꓲ ꓖꓶ ꓙꓲꓽ ꓙꓳˍ ꓟ ꓗꓪ ꓟꓽ ꓖꓶ ꓬꓰ ꓟꓽ ꓓ꓿ ꓕꓲ ꓗꓹ ꓕꓲ ꓗꓹ ꓗꓪ ꓠꓲ ꓒꓴ ꓟ ꓮꓽ ꓟꓬꓹ ꓙꓳ ꓡ ꓕꓽ ꓠꓲ ꓚꓲꓸ ꓛꓬ ꓔꓯˍ ꓡꓰ ꓓꓵꓽ ꓙꓽ ꓢꓲ ꓠꓲ ꓖꓳꓽ ꓠ ꓔ ꓖꓶ ꓟꓽ ꓖꓴ꓿ ꓪꓴꓸ ꓡꓰ ꓛꓬ ꓪꓴꓸ ꓫꓵꓽ ꓟꓲꓽ ꓟꓬ ꓕꓲ ꓗꓹ ꓗꓹ ꓙꓳˍ ꓪꓴꓸ ꓡꓰ ꓬꓰ ꓟꓽ ꓓ꓿ ꓔꓶ ꓕꓲ ꓟ ꓬꓰ ꓟꓽ ꓓ ꓐꓯˍ ꓕꓲ ꓟ ꓪꓴ-ꓢ ꓒꓵꓽ ꓶ ꓥ ꓑꓳꓸ ꓓꓴ ꓬꓲ ꓟꓲꓽ ꓬꓰ ꓢꓴ ꓐꓱ ꓶ ꓥꓳꓽ ꓫꓵꓹ ꓥꓳꓽ ꓟꓸ ꓟꓲꓽ ꓟꓸ ꓒ ꓔꓯ ꓖꓶ ꓠꓹ ꓟ ꓐꓱ ꓶˍ ꓓꓰꓽ ꓥ ꓟ ꓑꓶꓸ ꓓꓴ ꓮꓽ ꓟꓯꓹ ꓪ ꓕꓽ ꓕꓲ ꓟ ꓖꓳꓽ ꓟꓽ ꓬꓯꓼ ꓖꓳꓽ ꓟꓽ ꓬꓯꓼ ꓫꓬꓼ ꓢꓲ ꓠꓲ ꓟꓲꓽ ꓬꓰ ꓢꓴ ꓟꓽ ꓖꓴ ꓬꓰ ꓟꓽ ꓓ ꓙꓳ꓿ ꓪꓴꓸ ꓡꓰ ꓛꓬ ꓟꓽ ꓓ ꓪ ꓪꓴꓸ ꓡꓰ ꓐꓯ ꓓꓴ ꓟꓽ ꓥ ꓪ꓿ ꓚꓲꓸ ꓛꓬ ꓔꓯˍ ꓡꓰ ꓢꓴ ꓔꓯ ꓖꓳꓽ ꓟꓽ ꓬꓯꓼ ꓖꓳꓽ ꓟꓶ ꓟꓽ ꓢꓲ ꓪꓴꓸ ꓡꓰ ꓬꓰ ꓟꓽ ꓓ ꓕꓱ ꓡꓱ ꓐꓯˍ ꓥ꓿ ꓪꓴꓸ ꓓꓽ ꓠꓬ ꓠꓸ ꓐ ꓠꓬꓲꓽ ꓗꓪ ꓚꓲꓸ ꓛꓬ ꓔꓯ ꓟꓽ ꓥ ꓢꓪꓽ ꓢꓲ ꓮꓽ ꓔꓳ ꓔꓳ ꓟꓽ ꓥ ꓜꓱꓽ ꓒꓬꓹ ꓟꓽ ꓓ꓿ ꓪꓴꓸ ꓡꓰ ꓐꓯ ꓫꓵꓽ ꓚꓲꓸ ꓛꓬ ꓔꓯ ꓟꓽ ꓥ ꓕꓱ ꓟ ꓥ ꓔꓯ ꓟꓽ ꓥ ꓡꓯ ꓐꓯ ꓠꓲ ꓪꓴꓸ ꓕꓲ ꓒꓳꓹ ꓗꓪ ꓕꓲ ꓘꓳ ꓐꓯ ꓫꓵꓽ ꓠꓲ ꓮꓽ ꓔꓳ ꓔꓳ ꓮ ꓡꓲ ꓜꓱꓽ ꓙꓳ ꓮ ꓡꓲ ꓜꓱꓽ ꓟꓽ ꓓ ꓐꓯ ꓫꓵꓽ ꓠꓯ ꓮꓽ ꓔꓳ ꓔꓳ ꓜꓱꓽ ꓟꓽ ꓓ ꓐꓰ ꓣꓳ ꓔꓯ ꓗꓪ ꓪꓴꓸ ꓡꓰ ꓟꓸ ꓔ ꓥ꓿ ꓪꓴꓸ ꓓꓽ ꓠꓬ ꓮꓽ ꓔꓳ ꓟꓸ ꓒ ꓟꓲˍ ꓡꓰ ꓟꓯꓼ ꓔ ꓢꓲ ꓪꓴ-ꓢ ꓟꓲꓽ ꓟꓽ ꓬꓰ ꓢꓴ ꓔꓯ ꓖꓶ ꓟꓽ ꓓ꓿ ꓟꓲ ꓠꓽ ꓠꓲ ꓟꓸ ꓒ ꓟꓲ ꓟꓯꓻ ꓦꓬꓼ ꓟꓸ ꓒ ꓥꓳ ꓐꓯ ꓪꓴꓸ ꓡꓰ ꓪꓴ-ꓢ ꓟꓲꓽ ꓟꓽ ꓬꓰ ꓪꓴꓸ ꓟ ꓓ ꓖꓴ ꓟꓽ ꓓ꓿ ꓮ ꓡꓲ ꓔ ꓖꓴ ꓟꓽ ꓓ ꓐꓯ ꓔ ꓬꓲ ꓪꓽ ꓒꓵꓽ ꓥ ꓡꓳ ꓐꓯ ꓓꓽ ꓪꓴꓸ ꓡꓰ ꓟꓲꓽ ꓟꓽ ꓬꓰ ꓢꓴ ꓔꓯ ꓖꓴ ꓟꓽ ꓓ꓿ ꓮ ꓡꓲ ꓟ ꓥ ꓟꓲ ꓣꓳ ꓟꓲꓽ ꓬꓲꓼ ꓥ ꓟꓲ ꓟꓲ ꓐꓳ ꓦ ꓓꓴ ꓠꓲ ꓥ ꓟꓲ ꓐꓳ ꓦ ꓐꓯ ꓕꓽ ꓟꓲ ꓟ ꓠꓲ ꓮꓽ ꓟꓽ ꓕꓯ ꓪ ꓟꓲꓽ ꓬꓲꓻ ꓕꓽ ꓢꓲ ꓠꓲ ꓪꓴꓸ ꓡꓰ ꓪꓴꓸ ꓫꓵꓽ ꓥ꓿ ꓪꓴꓸ ꓡꓰ ꓠꓲ ꓟꓸ ꓒ ꓟꓽ ꓔꓯ ꓟ ꓡ ꓟꓸ ꓒ ꓐꓯ ꓔꓯ ꓮꓽ ꓔꓳ ꓖꓴ ꓟꓽ ꓓ꓿ ꓚꓲ ꓛꓬ ꓔꓯ ꓡꓰ ꓚꓲ ꓛꓬ ꓔꓯ ꓟꓽ ꓥ ꓓꓵꓽ ꓙꓽ ꓢꓲ ꓪꓴꓸ ꓡꓰ ꓖꓴ ꓚꓳ ꓓꓴ ꓟꓽ ꓥ ꓐꓯ ꓫꓵꓽ ꓐꓯ ꓘꓶꓽ ꓥ ꓪ꓿ ꓪꓴꓸ ꓡꓰ ꓮ ꓟꓶ ꓝꓮꓲ ꓢ ꓗꓪ ꓬꓲ ꓪꓽ ꓒꓵꓽ ꓐꓯˍ ꓟ ꓑꓶꓸ ꓓꓴ ꓬꓲ ꓟꓲꓽ ꓬꓰ ꓔꓬ ꓢꓴ ꓔꓯ ꓟꓽ ꓖꓶ ꓝꓲ ꓔ ꓟꓽ ꓓ꓿ ꓪꓴꓸ ꓗꓪ ꓡꓰ ꓠꓲ ꓬꓲ ꓪꓽ ꓒꓵꓽ ꓥ ꓐꓯˍ ꓟ ꓑꓶꓸ ꓓꓴ ꓟꓲꓽ ꓬꓰ ꓠꓬ ꓢꓴ ꓔꓯ ꓟꓽ ꓖꓴ ꓠꓲ ꓝꓲ ꓦ ꓟꓽ ꓓ꓿ ꓪꓴ-ꓢ ꓐꓯ ꓘꓶ ꓪꓴ-ꓢ ꓟꓸ ꓟꓲ ꓟꓸ ꓬꓲ ꓞꓹ ꓠꓬ ꓮ ꓡꓲ ꓥ ꓟꓲ ꓖꓳ ꓠ ꓗꓹ ꓡꓳ꓿ ꓮ ꓟꓶ ꓖꓳ ꓟ ꓑ ꓕꓲ ꓗꓪ ꓡꓰ ꓐꓯ ꓫꓱꓽ ꓔꓯ ꓢꓴ ꓢꓲ ꓖꓳ ꓟ ꓓ꓿ ꓮ ꓠꓯ ꓔꓲ ꓟ ꓠꓽ ꓠꓲ ꓮꓽ ꓘꓶꓸ ꓓꓳ ꓮ ꓡꓲ ꓫꓵꓽ ꓔꓲ ꓡꓲ ꓫꓵꓽ ꓥ ꓑꓳꓸ ꓓꓴ ꓬꓲ ꓔꓯ ꓠꓯꓹ ꓠꓬꓹ ꓠ ꓖꓳ ꓠ ꓔ ꓥ꓿ ꓳ ꓔꓲ ꓟ ꓠꓽ ꓮꓽ ꓔꓳ ꓮ ꓘꓶꓻ ꓠꓬꓲ ꓟꓽ ꓒꓵꓽ ꓒꓵꓽ ꓮꓽ ꓙꓽ ꓟꓶ ꓔꓯ ꓠꓲ ꓔꓲ ꓟ ꓔꓯ ꓮꓽ ꓘꓶꓸ ꓟꓽ ꓖꓳ ꓖꓶ ꓟꓽ ꓛꓲ ꓕꓱ ꓡꓱ ꓖꓶ ꓓꓵꓽ ꓙꓽ ꓟꓽ ꓓ꓿ ꓕꓱ ꓗꓪ ꓣꓳ ꓔꓯ ꓕꓳ ꓶ ꓗꓪ ꓟꓸ ꓖꓶ ꓔ ꓠꓴ ꓟ ꓪꓴꓸ ꓡꓰ ꓠꓲ ꓒꓬꓱꓽ ꓔꓯ ꓢꓲ ꓟꓽ ꓓ꓿ ꓪꓴ-ꓢ ꓟꓲꓽ ꓬꓰ ꓟꓽ ꓬꓰ ꓔꓲ ꓟ ꓔꓯ ꓮꓽ ꓙꓵ ꓢꓲ ꓠꓽ ꓔꓳꓸ ꓫꓵꓽ ꓥ ꓐꓯˍ ꓟ ꓐꓯ ꓘꓶ ꓥꓳ꓿ ꓪ ꓕꓽ ꓠꓬ ꓫꓵꓽ ꓔꓯ ꓒꓯꓽ ꓢꓲ ꓕꓱ ꓟ ꓠꓬ ꓥꓪ ꓫꓵꓽ ꓥꓪ ꓪꓴꓽ ꓥꓳ ꓐꓯ ꓢꓲ ꓖꓶ ꓟꓽ ꓓ꓿ ꓥ ꓫꓵꓽ ꓥꓳ ꓫꓬ ꓠꓲ ꓕꓱ ꓟ ꓠꓽ ꓪꓴ-ꓢ ꓟꓬꓽ ꓘꓶꓸ ꓟꓽ ꓬꓰ ꓡ ꓐꓯ ꓥ ꓫꓵꓽ ꓥ ꓪꓴꓽ ꓥꓳ ꓫꓬ ꓠꓲ ꓬꓲ ꓔꓯ ꓠꓽ ꓖꓳ ꓠ ꓔ ꓥ ꓐꓯ ꓔꓯ ꓫꓵꓽ ꓔꓯ ꓒꓯꓽ ꓢꓲ ꓖꓳ ꓟꓽ ꓓ꓿ ꓕꓱ ꓟ ꓠꓬ ꓠꓴ ꓫꓵꓽ ꓔꓯ ꓒꓯꓽ ꓢꓲ ꓖꓳ ꓠꓲ ꓫꓬ ꓟꓯ ꓠꓴ ꓒꓴ ꓖꓳ ꓗꓹ ꓠꓴ ꓒꓴ ꓖꓳ ꓗꓹ ꓪꓴꓸ ꓡꓰ ꓐꓯ ꓫꓵꓽ ꓢꓲ ꓕꓳ ꓗꓪ ꓪꓴꓸ ꓡꓰ ꓖꓳ ꓟꓽ ꓓ꓿ ꓕꓱ ꓟ ꓠꓽ ꓠꓲ ꓪꓴꓸ ꓡꓰ ꓬꓲ ꓔꓯ ꓡꓳꓸ ꓡꓳ ꓕꓱ ꓡꓱ ꓟꓸ ꓔ ꓓꓴ ꓟ ꓥ ꓪ꓿ ꓮ ꓕꓽ ꓠꓽ ꓠꓲ ꓟ-ꓕꓲ ꓕꓳ ꓶ 10 ꓕꓱ 10 ꓝꓲꓸ ꓗꓪ 10 ꓝꓲꓸ ꓐꓰ 1 ꓕꓲ-ꓟꓳ-ꓕꓲ ꓪꓴꓽ ꓕꓳ ꓶ 5 ꓕꓱ 18 ꓝꓲꓸ ꓗꓪ ꓙꓳˍ ꓟ ꓪꓴꓸ ꓟ ꓔꓯ ꓗꓪꓽ ꓫꓵꓽ ꓢꓷꓸ ꓠꓬ ꓟꓶ ꓠꓸ ꓐ ꓢ ꓗꓪ ꓠꓬ ꓠꓲ ꓟꓸ ꓒ ꓐꓯˍ ꓥ ꓟꓲ ꓪꓴ-ꓢ ꓟꓲꓽ ꓐꓬꓱꓽ ꓘꓶꓽ ꓗꓪ ꓬꓰ ꓔꓬ ꓟ ꓬꓰ ꓔꓬ ꓟꓽ ꓬꓰ ꓔꓬ ꓙꓲ ꓙꓲ ꓚꓬꓹ ꓢꓲ ꓖꓶ ꓠ ꓗꓹ ꓡꓳ ꓣꓳ ꓐꓯ ꓗꓷ ꓟ ꓬꓲ ꓟꓲꓽ ꓟꓽ ꓬꓰ ꓔꓬ ꓢꓴ ꓔꓯ ꓠꓬ ꓬꓲ ꓟꓲ ꓔꓯ ꓛꓳ ꓢꓲ ꓖꓶ ꓟꓽ ꓓ꓿ ꓬꓲ ꓪꓽ ꓒꓵꓽ ꓥ ꓡꓳ ꓐꓯˍ ꓟ ꓑꓶꓸ ꓓꓴ ꓟꓲꓽ ꓟꓽ ꓬꓰ ꓔꓬ ꓢꓴ ꓠꓬ ꓪꓽ ꓒꓵꓽ ꓟꓶ ꓟꓽ ꓓ꓿ ꓖꓳ ꓟ ꓔꓯ ꓠꓬ ꓠꓬꓲ ꓐꓯ ꓟꓽ ꓛꓳ꓿ ꓮꓽ ꓢꓳ ꓐꓯ ꓦꓳ ꓬꓰ ꓠꓲ ꓮ ꓟꓶ ꓝꓮꓲ 4 ꓝꓲꓸ ꓗꓪ ꓵ ꓠꓲ ꓪꓴ-ꓢ ꓒꓵꓽ ꓶ ꓠꓬ ꓥꓪꓸ ꓖꓶ ꓛꓵꓽ ꓖꓶ ꓟꓽ ꓓ꓿ ꓕꓲ ꓗꓹ ꓗꓹ ꓗꓪ ꓠꓲ ꓪꓴ-ꓢ ꓒꓵꓽ ꓶ ꓟ ꓔꓲ ꓡꓲ ꓛꓬ ꓔꓲ ꓛꓬ ꓟꓸ ꓢꓴ ꓟ ꓔꓯ ꓟꓽ ꓖꓴ꓿ ꓪ ꓓꓽ ꓔꓲ ꓟꓴ ꓒꓵꓽ ꓡ ꓕꓯ ꓠꓲ ꓛꓵꓽ ꓩꓴ ꓫꓵꓽ ꓥꓪꓸ ꓩꓴ ꓫꓵꓽ ꓕꓲ ꓡꓰ ꓙꓳˍ ꓐꓷ꓿ ꓪꓴꓸ ꓡꓰ ꓛꓵꓽ ꓖꓶ ꓓꓴ ꓟꓽ ꓥ ꓙꓳ꓿ ꓪꓴꓸ ꓟ ꓠꓬ ꓠꓴ ꓛꓵꓽ ꓖꓶ ꓓꓴ ꓟꓽ ꓥ꓿ ꓪꓴꓸ ꓟ ꓠꓴ ꓔꓯ ꓟꓽ ꓥ꓿ ꓪꓴꓸ ꓡꓰ ꓠꓲ ꓖꓳ ꓡꓱ ꓛꓵꓽ ꓖꓶ ꓛꓵꓽ ꓖꓶ ꓟꓽ ꓓ ꓐꓯ ꓣꓳ ꓕꓱ ꓡꓱ ꓢꓳꓸ ꓥ ꓠꓴ ꓟ ꓚꓵ ꓚꓵ ꓣꓳ ꓔꓯ ꓟꓸ ꓒ ꓣꓳ ꓫꓳ ꓐꓴ ꓠꓲ ꓟꓸ ꓩꓴ ꓡ ꓫꓵꓽ ꓕꓳ ꓶ ꓑꓶˍ ꓟ ꓕꓱ ꓟ ꓛꓵꓽ ꓖꓶ ꓟꓽ ꓓ꓿ ꓔꓲ ꓔ ꓟ ꓥ ꓟꓲ ꓠꓱꓸ ꓐꓯꓼ ꓢꓴ ꓔꓯ ꓦꓵꓻ ꓑꓯꓹ ꓟꓽ ꓓ꓿ ꓕꓲ ꓙꓳˍ ꓟꓸ ꓒ ꓔꓯ ꓖꓶ ꓠ ꓗꓹ ꓡꓳ꓿ ꓟꓸ ꓒ ꓠꓬ ꓮ ꓡꓲ ꓬꓰ ꓠꓲꓹ ꓫꓵ ꓠꓬ ꓬꓰ ꓓꓻˍ ꓡꓳ꓿ ꓬꓲ ꓶ ꓥ ꓠꓬꓲ ꓟꓽ ꓛꓬ ꓡꓰ꓿ ꓮ ꓓꓽ ꓠꓬ ꓬꓲ ꓔꓯ ꓪꓽ ꓘꓴ ꓗꓪ ꓔꓲ ꓡ ꓟ ꓔꓲ ꓫꓵꓽ ꓔꓲ ꓙꓵꓽ ꓥ ꓟꓲ ꓠꓱꓸ ꓐꓯꓼ ꓢꓴ ꓔꓯ ꓦꓵꓻ ꓑꓯꓹ ꓠꓲ ꓬꓰ ꓟꓽ ꓓ ꓐꓯ꓿ ꓮ ꓟꓶ ꓠꓽ ꓪꓴꓸ ꓟ ꓘꓶꓸ ꓟꓽ ꓬꓰ꓿ ꓧꓶꓸ ꓕꓯ ꓟ ꓦꓬꓼ ꓠꓬꓲ ꓗꓪ ꓡꓯꓽ ꓠꓲ ꓪꓽ ꓘꓴ ꓬꓰ ꓔꓲ ꓡ ꓠꓴ ꓟ ꓮꓸ ꓠꓴ ꓪꓽ ꓕꓲ ꓦꓲ ꓠꓲ ꓫꓳꓺ ꓢꓲ ꓮꓸ ꓠꓴ ꓪꓽ ꓕꓲ ꓦꓲ ꓠꓲ ꓦꓵꓻ ꓢꓲ ꓗꓸ ꓠꓯꓸ ꓜꓱꓽ ꓠꓹ ꓔ ꓜꓽ ꓜꓱꓽ ꓓꓴ ꓐꓯ ꓓꓳ ꓡꓰ ꓬꓰ ꓫꓵꓽ꓿ ꓪꓴꓸ ꓓꓻ ꓪꓴꓸ ꓡꓰ ꓬꓰ ꓟꓽ ꓓ꓿ ꓪꓴꓸ ꓟ ꓠꓽ ꓠꓲ ꓪꓽ ꓒꓵꓽ ꓥ ꓪꓴꓸ ꓔꓯ ꓓꓯ ꓖꓴ ꓙꓳ ꓙꓳ ꓔꓯ ꓔꓲ ꓡ ꓟ ꓔꓯ ꓖꓴ ꓩꓴ ꓬꓲ ꓙꓱ ꓔꓬ ꓗꓹ ꓪ ꓠꓲ ꓬꓲ ꓙꓱ ꓮ ꓕꓽ ꓖꓶ ꓡꓯꓼ ꓮ ꓕꓽ ꓖꓶ ꓡꓯꓼ ꓮ ꓕꓽ ꓖꓶ ꓡꓯꓼ ꓬꓲ ꓫꓵ ꓪꓴꓸ ꓡꓰ ꓟꓽ ꓥ꓿ ꓮ ꓟ ꓠꓽ ꓠꓲ ꓮ ꓡꓲ ꓥ ꓐꓯ ꓕꓽ ꓠꓲ ꓙꓳˍ ꓠꓬ ꓙꓳˍ ꓪ ꓡꓰ ꓟꓽ ꓙꓳˍ ꓠꓬ ꓟꓽ ꓙꓳˍ ꓪ ꓡꓰ ꓟꓽ ꓙꓳˍ ꓙꓳ ꓙꓳˍ ꓙꓳ ꓔꓲ ꓡꓰ ꓒꓯꓼ ꓔꓶ ꓖꓳ ꓠ ꓔꓳ ꓫꓵꓽ ꓥ꓿ ꓮ ꓡꓲ ꓠꓲ ꓢꓯꓼ ꓔꓳ ꓗꓪ ꓙꓳˍ ꓠꓴ ꓟ ꓠꓽ ꓠꓲ ꓐꓯ ꓖꓴ ꓡꓰ ꓟꓽ ꓓ ꓠꓬꓲꓸ ꓟꓲ ꓔꓲ ꓡꓰ ꓫꓵꓽ ꓟꓸ ꓟꓲ ꓖꓶ ꓠꓲ ꓢꓯꓼ ꓖꓶ ꓩꓴ ꓡꓯ ꓐꓯˍ ꓟ ꓑꓶꓸ ꓓꓴ ꓡꓳꓹ ꓡꓳꓹ ꓤ ꓔꓲ ꓖ ꓔꓲ ꓘꓶꓽ ꓔꓲ ꓡꓰ ꓣꓳ ꓜꓲꓼ ꓢꓲ ꓢꓯꓼ ꓖꓶ ꓡꓯꓽ ꓘꓳ ꓠꓴ ꓟ ꓥ ꓪ꓿ ꓳ ꓡꓱ ꓠꓲ ꓣꓳ ꓮ ꓡꓲ ꓔꓲ ꓖꓴ ꓞꓲ ꓐꓱ ꓔꓲ ꓐꓱ ꓜꓲꓼ ꓟ ꓗꓪ ꓚꓲ ꓛꓬ ꓔꓯ ꓡꓰ ꓓꓵꓽ ꓙꓽ ꓢꓲ ꓟꓸ ꓢꓴ ꓔꓯ ꓟꓽ ꓖꓳꓽ ꓖꓳꓽ ꓬꓲ ꓟꓽ ꓓ ꓐꓯ ꓠꓴ ꓔꓲ ꓘꓶꓽ ꓟ ꓔꓬ ꓟꓶ ꓦ ꓓꓴ ꓬꓰ ꓡꓯ ꓟ꓿ ꓳ ꓕꓽ ꓠꓬ ꓝꓮꓲ ꓠꓬꓲꓽ ꓘꓶꓽ ꓕꓲ ꓘꓶꓽ ꓠꓽ ꓠꓲ ꓬꓲ ꓙꓱ ꓣꓳ ꓪ ꓡꓰ ꓟꓽ ꓥ꓿ ꓕꓱ ꓟ ꓠꓬ ꓡꓽ ꓘꓹ ꓐꓯ ꓢꓲ ꓠꓲ ꓔꓲ ꓦ ꓡꓱ ꓔꓲ ꓦ ꓔꓯ ꓫꓳꓼ ꓙ ꓪ ꓡꓰ ꓠꓽ ꓠꓲ ꓟꓽ ꓥ꓿ ꓬꓲ ꓙꓱ ꓟꓽ ꓙꓳ꓿ ꓟꓬꓽ ꓠꓬꓲ ꓙꓳ ꓠꓬ ꓟꓬꓽ ꓠꓬꓲ ꓠꓲꓸ ꓠꓬꓲ ꓙꓽ ꓙꓳ ꓠꓬ ꓠꓲꓸ ꓠꓬꓲ ꓔꓲ ꓡꓱ ꓖꓳ ꓠ ꓔꓳ ꓫꓵꓽ ꓥ꓿ ꓳ ꓡꓱ ꓠꓲ ꓟꓽ ꓖꓳ ꓠꓬ ꓝꓲ ꓔ ꓟꓽ ꓓ ꓐꓯ ꓟ ꓑꓶꓸ ꓓꓴ ꓮꓽ ꓘꓶꓸ ꓐꓬꓽ ꓘꓶꓻ ꓬꓰ ꓟꓴ ꓜꓲ ꓙꓱꓽ ꓔ ꓣꓳ ꓠꓲ ꓞꓲ ꓐꓱ ꓕꓲ ꓐꓱ ꓟ ꓟꓲꓽ ꓙ ꓟꓲꓽ ꓡꓳꓸ ꓢꓲ ꓠꓲ ꓛꓬꓻ ꓦ ꓢꓲ ꓠꓲ ꓟꓽ ꓖꓳ ꓓ ꓶꓼ ꓤ ꓫꓵꓸ ꓓꓽ ꓣꓳ ꓔꓯ ꓟꓽ ꓓꓵꓽ ꓡꓳ ꓫꓵꓽ꓿ ꓣꓳ ꓘꓴ ꓜꓲ ꓞꓳ ꓗꓪ ꓶꓼ ꓤ ꓫꓵꓸ ꓓꓽ ꓟꓽ ꓓꓵꓽ ꓡ꓿ ꓙꓳˍ ꓟ ꓮꓽ ꓙꓵ ꓠꓬ ꓪꓴꓸ ꓡꓰ ꓡꓯꓼ ꓙꓱ ꓐꓹ ꓓꓽ ꓠꓲ ꓶꓼ ꓤ ꓫꓵꓸ ꓓꓽ ꓓꓵꓽ ꓡꓳ ꓥ꓿ ꓕꓱ ꓟ ꓶꓼ ꓤ ꓫꓵꓸ ꓓꓽ ꓟꓶ ꓓꓴ ꓬꓲ ꓫꓱꓹ ꓬꓲ ꓓꓽ ꓟ ꓕꓲ ꓚꓱꓹˍ ꓟ ꓕꓲ ꓟꓽ ꓔꓲ ꓖꓶ ꓡ ꓥꓳ ꓐꓯ ꓘꓴꓽ ꓥ ꓐꓯ ꓥꓳ ꓕꓱ ꓟ ꓣꓳ ꓟ ꓐꓯ ꓠꓬ ꓪꓽ ꓛꓲ ꓪ ꓘꓴꓽ ꓒ ꓐꓯ ꓡ ꓓꓴ ꓟ ꓥꓳ꓿ ꓪꓴꓸ ꓡꓰ ꓠꓲ ꓔꓲ ꓖꓶ ꓔ ꓟ ꓬꓲ ꓔꓯ ꓟ ꓠꓯꓼ ꓠꓲ ꓬꓲ ꓟꓲꓽ ꓣꓳ ꓔꓯ ꓖꓶ ꓗꓷꓳ ꓐꓯ ꓕꓽ ꓠꓯꓼ ꓠꓲ ꓖꓶ ꓗꓷꓳ ꓐꓯ ꓓꓴ ꓣꓳ ꓔꓯ ꓮ ꓡꓲ ꓮ ꓡꓲ ꓬꓲ ꓙꓵꓽ ꓢꓲ ꓬꓲ ꓟꓽ ꓙꓵ ꓪꓴꓸ ꓡꓰ ꓠꓲ ꓖꓶ ꓗꓷꓳ ꓐꓯ ꓓꓽ ꓬꓲ ꓪꓽ ꓔꓯ ꓥ ꓐꓳ ꓣꓳ ꓠꓬ ꓜꓱꓽ ꓙ ꓟꓳ ꓙ ꓢꓴ ꓥ ꓟ ꓑꓶꓸ ꓓꓴ ꓬꓲ ꓖꓳ ꓡꓱ ꓐꓰ ꓐꓯ ꓓꓴ ꓟ ꓥ ꓪ꓿ ꓪꓴꓸ ꓓꓽ ꓟꓸ ꓢꓴ ꓪꓴꓻ ꓑ ꓙꓽ ꓥꓳ ꓟꓯ ꓖꓶ ꓗꓷꓳ ꓐꓯ ꓖꓶ ꓠꓴ ꓠꓲ ꓮ ꓡꓲ ꓖꓶ ꓡ ꓖꓶ ꓛꓲ ꓔꓱꓹ ꓗꓷ ꓬꓰ ꓖꓶ꓾ ꓮ ꓡꓲ ꓖꓶ ꓡ ꓖꓶ ꓛꓲ ꓔꓱꓹ ꓗꓷ ꓬꓰ ꓖꓶ꓿ ꓟꓲꓽ ꓟꓯꓹ ꓞꓳ ꓔ ꓔꓯ ꓖꓶ ꓓꓵꓽ ꓙꓽ ꓟꓽ ꓗꓴꓸ ꓪꓴꓸ ꓡꓰ ꓖꓶ ꓟꓽ ꓥ ꓢꓲ꓿ ꓬꓲ ꓗꓪ ꓣꓳꓽ ꓟꓲ ꓡꓽ ꓚꓬꓹ ꓓꓽ ꓮ ꓡꓲ ꓡꓰ ꓬꓰ ꓠ ꓔ ꓫꓵꓽ ꓓꓽ ꓕꓯ ꓢꓯꓸ ꓔꓯ ꓠꓽ ꓡꓰ ꓣꓳ ꓙꓽ ꓟꓶ ꓗꓴꓸ ꓠ ꓔꓳ ꓫꓵꓽ ꓟꓸ ꓒ ꓖꓶ ꓕꓲ ꓔꓱꓹ ꓙꓳˍ ꓥ꓿ ꓮꓽ ꓟꓯꓹ ꓔꓱꓹ ꓙꓳˍ ꓥ ꓐꓯ ꓖꓴ ꓡꓰ ꓟꓽ ꓓ꓿ ꓪꓴꓸ ꓡꓰ ꓠꓬꓲꓸ ꓟꓲ ꓠꓯꓼ ꓞꓲ ꓗꓪ ꓣꓳ ꓕꓱ ꓡꓱ ꓫꓵꓽ ꓐꓯ ꓢꓲ ꓠꓲ ꓠꓽ ꓔ ꓓꓴ ꓬꓰ ꓡꓯ꓿ ꓬꓲ ꓙꓵꓹ ꓠꓽ ꓠꓬ ꓔꓯ ꓟꓶ ꓫꓵꓻ ꓡꓰ ꓪ ꓠꓬꓲꓸ ꓟꓲ ꓪꓴꓸ ꓡꓰ ꓥ ꓟꓲ ꓖꓼ ꓖꓶ ꓡꓯ ꓟꓴ꓿ ꓪꓴꓸ ꓡꓰ ꓠꓲ ꓟꓲꓽ ꓕꓯꓽ ꓢꓲ ꓗꓪ ꓡꓰ ꓡꓽ ꓟꓽ ꓫꓵ ꓠꓲꓸ ꓐꓯ ꓢꓪꓸ ꓕꓯ ꓠꓽ ꓠꓲ ꓪꓴꓸ ꓠꓬꓲ ꓠꓯꓼ ꓠꓲ ꓪꓴꓸ ꓫꓵꓻ ꓠꓽ ꓠꓲ ꓟꓽ ꓚ ꓓꓴ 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 ꓮꓽ ꓚ ꓓꓴ ꓟ ꓥꓳ꓿ ꓪꓴꓸ ꓡꓰ ꓥ ꓟꓲ ꓕꓲ ꓟ ꓐꓯ ꓥꓳ ꓐꓯ ꓠꓽ ꓠꓲ ꓮ ꓟꓶ ꓠꓻ ꓡꓰ ꓕꓲ ꓙꓵꓽ ꓫꓵ ꓚ ꓖꓶ ꓚ ꓖꓴ ꓟꓽ ꓓꓳ ꓫꓵꓽ ꓞꓲ ꓐꓱ ꓟꓸ ꓟꓲ ꓠꓽ ꓠꓲ ꓐꓯ ꓖꓴ ꓟꓽ ꓓ ꓙꓳˍ ꓥ꓿ ꓪꓴꓸ ꓡꓰ ꓥ ꓟꓲ ꓕꓲ ꓗ ꓕꓲ ꓘꓶꓽ ꓪ ꓔꓯ ꓬꓲ ꓤꓶꓻ ꓐꓰ ꓓꓵꓽ ꓙꓽ ꓔ ꓔꓯ ꓠꓲ ꓚꓲ ꓛꓬ ꓔꓯ ꓡꓰ ꓟꓽ ꓢꓪꓽ ꓢꓪ ꓬꓲ ꓪꓽ ꓔꓯ ꓖꓶ ꓗꓷ ꓐꓯ ꓪꓴꓸ ꓔꓯ ꓬꓲ ꓪꓽ ꓔꓯ ꓥ ꓟ ꓑꓶꓸ ꓓꓴ ꓖꓶ ꓙꓲꓽ ꓙꓳˍ ꓟ ꓡꓰ ꓐꓰ ꓡꓯꓼ ꓙꓱ ꓗꓷ ꓐꓯ ꓓꓴ ꓟ ꓐꓯ ꓘꓶꓽ ꓥ ꓪ꓿ ꓧꓪ ꓧꓪ꓿